ꓦ ꓡꓳ꓾ ꓮꓽ ꓙꓵ ꓢꓲ ꓔꓯ ꓕꓲ ꓧꓪ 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 ꓐꓰ ꓐꓯ ꓩꓴ ꓡ ꓥꓳ꓿ ꓟꓲ ꓟꓲ ꓥ ꓟꓲ ꓟꓯꓼ ꓕ ꓓꓽ ꓖꓴ ꓐꓳ ꓐꓳ ꓡꓰ ꓟ ꓓꓳ ꓚ ꓟ ꓖꓶ ꓩꓴ ꓡ ꓥꓳ꓿ ꓟ-ꓓꓲ-ꓡꓲ ꓑꓲ-ꓙꓲ ꓔ ꓘꓴ ꓗꓪ ꓙꓳˍ ꓟ ꓟꓯꓼ ꓕ ꓓꓽ ꓖꓴ ꓓꓽ ꓟ ꓕꓲ ꓟ ꓔꓯ 2011 ꓘꓳꓼ 11 ꓦ ꓟ 5 ꓠꓬꓲ ꓕꓯ ꓐꓳ ꓑꓳ ꓡ ꓢꓲ ꓠꓬꓲ ꓟꓯꓼ ꓕ ꓖꓰ ꓚꓱꓹ ꓥ ꓠꓬ ꓘꓳꓽ ꓗꓸ ꓮꓽ ꓙꓵ ꓐꓬ ꓡꓰꓳ꓿ ꓝꓮꓲ ꓕꓲ ꓟꓵ ꓟꓽ ꓞꓲ ꓑꓮꓳ-ꓡꓳ ꓒꓱ ꓗꓪ ꓟꓯꓼ ꓕ ꓙꓲ ꓚꓱꓹ ꓔꓯ ꓥ ꓟꓲ ꓐꓳ ꓑꓳ ꓩꓴ ꓔ ꓡꓳ꓿ ꓟꓬ-ꓟ ꓟꓯꓼ ꓐꓴ ꓶꓻ ꓤ ꓶꓻ ꓟꓲ ꓚꓰꓹ ꓚꓱꓹ ꓔꓯ ꓗꓽ ꓠꓹ ꓟ PDF ꓐꓰ KNLA ꓐꓴ ꓪꓽ ꓡꓯꓽ ꓘꓳ ꓢꓲ ꓠꓬꓲ ꓬꓰ ꓗꓷꓳ ꓐꓰ ꓢꓷꓸ ꓩꓴ ꓡ ꓡꓳ꓿ ꓟꓯꓼ ꓜꓲꓽ ꓟꓬꓳ ꓡ ꓡꓰ ꓧꓳꓹ ꓟꓴ ꓔꓬ ꓟ ꓟꓬ-ꓟ ꓟꓯꓼ ꓐꓴ ꓡꓰ ꓮ ꓘꓪ ꓛꓲ ꓛꓲ ꓟꓯꓼ ꓘꓶꓽ ꓩꓴ ꓔꓬ ꓟ ꓡꓰ ꓐꓰ ꓑ ꓫꓬꓼ ꓟꓯꓼ ꓐꓴ ꓥ ꓟꓲ ꓐ ꓡ ꓕꓲ ꓒꓳꓹ ꓗꓪ ꓒꓳꓹ ꓔꓳꓹ ꓔꓬ ꓡꓳ꓿